ꓮꓽ ꓙꓵ ꓔꓯ ꓧꓪ ꓧꓪ꓿ ꓧꓪ ꓗꓴꓸ ꓕꓲ ꓐꓱ ꓶ ꓝꓲ ꓖꓴ ꓙꓳˍ ꓟ ꓚ ꓫꓵ ꓚ ꓙꓰ ꓚꓱꓹ ꓐꓴ ꓔꓯ ꓐꓯ ꓟꓸ ꓖꓽ ꓟ ꓚꓱꓹ ꓗꓪ ꓐꓰ ꓠꓬꓲꓸ ꓠꓬꓲ ꓗꓪ ꓠꓬ ꓣꓳ ꓦꓲ ꓟ ꓐꓰ ꓬꓲ ꓪꓴꓽ ꓚꓱꓹ ꓔꓯ ꓢꓳ ꓫꓬꓸ ꓡꓰ ꓠꓹ ꓬꓲ ꓖꓶ ꓐ ꓡ ꓟ ꓠꓸ ꓟꓽ ꓔꓳ ꓡꓳ ꓥ ꓠꓬ ꓦꓯꓻ ꓠꓸ ꓑꓳ ꓥ ꓠꓬ ꓟꓵ ꓛꓵꓽ ꓝꓲ ꓖꓴ ꓙꓳˍ ꓟ ꓚꓱꓹ ꓔꓯ ꓠꓽ ꓠꓽ ꓓꓴ ꓬꓲ ꓡꓯ꓿ ꓟꓵ ꓛꓵꓽ ꓕꓱ ꓟ ꓔꓯ ꓧꓪ ꓒꓴ ꓫꓵꓽ ꓥꓳꓽ ꓗꓪ ꓐꓰ wood ear mushroom, jelly ear mushroom ꓐꓰ ꓘꓴˍ ꓟ ꓥ ꓡꓳ꓿ ꓟꓵ ꓛꓵꓽ ꓕꓱ ꓟ ꓠꓬ ꓢꓲ ꓠꓯ ꓗꓪ ꓢꓲ ꓓꓵꓽ ꓗꓪ ꓓꓵꓽˍ ꓟ ꓟꓵ ꓛꓵꓽ ꓕꓲ ꓙꓰ ꓥ ꓢꓲ ꓠꓬꓲ ꓕꓱ ꓟ ꓔꓯ ꓚ ꓗꓷ ꓢꓲ ꓑꓯꓸ ꓙ ꓫꓳꓽ ꓙˍ ꓟ ꓐꓰ ꓡꓱꓻ ꓙˍ ꓟ ꓟꓲ ꓙꓳˍ ꓡꓳ꓿ ꓙꓽ ꓧꓶꓽ ꓐꓰ ꓑꓯꓸ ꓢꓲ ꓑꓴꓸ ꓙˍ ꓟ ꓟꓲ ꓬꓰˍ ꓡꓳ꓿ ꓟꓵ ꓛꓵꓽ ꓕꓱ ꓟ ꓗꓪ ꓑꓳ-ꯇꓲ ꓢꓯꓼ꓾ ꓬꓲ ꓞꓲ ꓢꓯꓼ꓾ ꓗꓯ-ꓢꓲ-ꓬꓴ꓾ ꓒꓳ-ꓢꓴ-ꓒꓳ-ꓣꓷ꓾ ꓜꓲ꓾ ꓐꓯ-ꓔ-ꓟꓲ B1꓾ B2꓾ ꓐꓯ-ꓔ-ꓟꓲ K꓾ ꓐꓯ-ꓔ-ꓟꓲ D꓾ ꓑꓳ-ꓡꓲ-ꓢꓯ-ꓘ-ꓣꓷ꓾ ꓮ-ꓓꓲ-ꓠꓳ-ꓢꓲ ꓕꓱ ꓡꓱ ꓫꓵꓽ ꓢꓯꓼ ꓙꓳˍ ꓟ ꓥ ꓡꓳ꓿ ꓠꓸ ꓟꓽ ꓔꓳ ꓡꓳ ꓐꓰ ꓐꓯˍ ꓟ ꓟꓵ ꓛꓵꓽ ꓕꓱ ꓟ ꓬꓲ ꓝꓲ ꓖꓴ ꓐꓴ ꓠꓬ ꓕꓱ ꓡꓱ ꓥꓳ꓿ ꓟꓵ ꓛꓵꓽ ꓕꓱ ꓟ ꓗꓪ ꓜꓲ ꓢꓯꓼ ꓮꓽ ꓟꓬꓹ ꓓꓯꓽ ꓟ ꓑꓶꓸ ꓓꓴ ꓖꓳ ꓓꓴꓽ ꓗꓪ ꓜꓲ ꓢꓯꓼ ꓠꓲꓹ ꓟ ꓑꓶꓸ ꓓꓴ ꓫꓵꓻ ꓢꓯꓼ ꓠꓲꓹ ꓟ ꓠꓹ ꓟꓽ ꓒꓬꓱꓼ ꓡ ꓠꓹ ꓗꓹ ꓕ ꓙ ꓗꓷ ꓐ ꓡ ꓡꓳ꓿ ꓑꓳ-ꓡꓲ-ꓢꓯ-ꓘ-ꓣꓷ ꓐꓰ ꓮ-ꓓꓲ-ꓠꓳ-ꓢꓲ ꓢꓯꓼ ꓐꓴ ꓗꓪ ꓐꓰ ꓥ ꓟꓲ ꓪꓴꓸ ꓠꓶꓸ ꓐꓰ ꓝꓲꓸ ꓟꓶ ꓓꓴ ꓢꓯꓼ ꓔꓯ ꓬꓲꓻ ꓙ ꓔꓳꓹ ꓙ ꓖꓶ ꓢꓲ ꓠꓬꓲ ꓮꓯ-ꓝꓮꓲ-ꓟ ꓠꓽ ꓗꓷ-ꓢ ꓠꓽ ꓒꓬꓱꓼ ꓡ ꓟ ꓚꓱꓹ ꓔꓯ ꓥ ꓟꓲ ꓠꓲꓹ ꓡꓰ ꓝꓲ ꓐ ꓡ ꓡꓳ꓿ ꓟꓵ ꓛꓵꓽ ꓕꓱ ꓟ ꓠꓬ ꓫꓵꓽ ꓘꓴ ꓗꓪ ꓟ ꓬꓲ ꓞꓶ ꓢꓯꓼ ꓔꓯ ꓞꓰꓻ ꓡꓰ ꓬꓯꓼ ꓡꓰ ꓝꓲ ꓢꓲ ꓠꓬꓲ ꓕꓲ ꓗꓳꓸ ꓓꓵ ꓡꓱꓸꓼ ꓗꓪ ꓫꓵꓽ ꓬꓰ ꓝꓳˍ ꓟ ꓔꓯ ꓢꓯꓼ ꓡꓴꓽ ꓖꓶˍ ꓟ ꓑꓶꓸ ꓓꓴ ꓟꓵ ꓛꓵꓽ ꓕꓱ ꓟ ꓔꓯ ꓙꓽˍ ꓟ ꓗꓪ ꓐꓰ ꓠꓲꓹ ꓟ ꓠꓽ ꓐꓰ ꓡꓲ ꓒꓯꓼ ꓠꓽ ꓒꓬꓱꓼ ꓡ ꓚꓱꓹ ꓔꓯ ꓥ ꓟꓲ ꓠꓲꓹ ꓡꓰ ꓝꓲ ꓐ ꓡ ꓡꓳ꓿ ꓟꓵ ꓛꓵꓽ ꓗꓪ ꓓꓵꓽˍ ꓟ ꓟꓵ ꓛꓵꓽ ꓗꓪ ꓐꓽˍ ꓟ ꓐꓯ-ꓔ-ꓟꓲ D ꓐꓰ ꓗꓯ-ꓢꓲ-ꓬꓴ ꓢꓯꓼ ꓥ ꓟꓲ ꓪꓳꓽ ꓔꓳ ꓐꓰ ꓢꓲꓽ ꓞꓲ ꓔꓯ ꓕꓶꓻ ꓡꓰ ꓝꓲˍ ꓟ ꓢꓯꓼ ꓙꓳˍ ꓡꓳ ꓐꓰ ꓢꓲ ꓪꓽ ꓡꓳ꓿ ꓟꓵ ꓛꓵꓽ ꓕꓱ ꓟ ꓔꓯ ꓪꓴꓸ ꓛꓱ ꓠꓬꓲ ꓢꓴ ꓪꓴꓸ ꓛꓱ ꓞꓶꓽ ꓢꓴ ꓬꓲ ꓒꓶꓽ ꓬꓲ ꓧꓶꓽ ꓐꓰ ꓟꓬꓱꓽ ꓬꓲ ꓔꓬ ꓪ ꓢꓴ ꓐꓴ ꓠꓬ ꓪꓽ ꓝꓲ ꓜꓽ ꓠ ꓔ ꓡꓳ ꓐꓰ ꓠꓯꓸ ꓞꓲꓼ ꓚꓴ ꓔꓯ ꓟꓳꓼ ꓚ ꓠꓬꓲ ꓕ ꓠꓬꓲ ꓢꓴ ꓐꓴ ꓡꓰ ꓑꓯꓹ ꓔ ꓡꓳ꓿ ꓮꓸ ꓫꓵ ꓑꓶꓸ ꓓꓴ ꓥ ꓡ ꓐꓯ ꓠꓬ ꓟꓵ ꓛꓵꓽ ꓕꓱ ꓟ ꓜꓽˍ ꓟ ꓗꓪ ꓐꓰ ꓦꓰꓼ ꓟ ꓐꓰ ꓬꓲ ꓪꓴꓽ ꓚꓴ ꓘꓴꓽ ꓗꓪ ꓬꓲ ꓚꓴ ꓮꓽ ꓟꓬꓹ ꓗꓪ ꓐꓰ ꓓꓵꓽ ꓡ ꓟ ꓪꓴꓸ ꓛꓱ ꓬꓲ ꓒꓶꓽ ꓬꓲ ꓧꓶꓽ ꓐꓴ ꓔꓯ ꓣꓳ ꓦ ꓖꓶ ꓐ ꓡ ꓟ ꓑꓶꓸ ꓓꓴ ꓥ ꓡꓳ ꓐꓰ ꓠꓯꓸ ꓞꓲꓼ ꓔꓯ ꓟꓳꓼ ꓢꓷꓸ ꓠꓲ ꓚꓳ ꓢꓴ ꓐꓴ ꓡꓰ ꓑꓯꓹ ꓡꓳ꓿ ꓮ ꓐꓯ ꓧꓪ ꓜꓽˍ ꓕꓯ ꓬꓲ ꓟꓵ ꓟꓽ ꓫ ꓟ ꓔꓯ ꓜꓽ ꓪ ꓡꓰˍ ꓥ ꓟꓲ ꓟꓵ ꓛꓵꓽ ꓕꓱ ꓟ ꓔꓯ ꓜꓽˍ ꓟ ꓗꓪ ꓐꓰ ꓫ ꓡꓰ ꓝꓲ ꓐ ꓡ ꓡꓳ ꓐꓰ ꓢꓲ ꓪꓽ ꓡꓳ꓿ ꓮꓽ ꓟꓶ ꓐꓯ ꓟꓴ ꓗꓷ ꓗꓷ ꓟ ꓠꓸ ꓔꓳ ꓡꓳ ꓦꓯꓼ ꓠꓸ ꓑꓳ ꓟꓵ ꓛꓵꓽ ꓝꓲ ꓖꓴ ꓙꓳˍ ꓟ ꓚꓱꓹ ꓔꓯ ꓠꓬ ꓓꓽ ꓔ ꓔꓲ ꓓꓽ ꓠꓴ ꓡꓰ ꓑꓯꓹ ꓔ ꓟ ꓝꓲ ꓖꓴ ꓙꓳˍ ꓟ ꓚꓱꓹ ꓐꓴ ꓔꓯ ꓠꓸ ꓠꓹ ꓔꓬ ꓢꓴ ꓬꓲꓼ ꓤ ꓠꓬꓲ ꓤ ꓐꓴ ꓐꓱ ꓶ ꓕꓲ ꓚ ꓑꓯꓹ ꓟ ꓖꓶ ꓩꓴ ꓡ ꓗꓷ ꓟ ꓥ ꓡꓳ꓿ ꓠ ꓠꓹ ꓢꓰꓽ ꓖꓶ ꓔꓬ ꓢꓴ ꓮꓽ ꓙꓵ ꓔꓯ ꓘꓶꓻ ꓫ ꓟꓳ ꓪ꓿